ꓠꓬꓲ ꓠꓹ ꓟ ꓮ ꓐ ꓟ ꓬꓲꓼ ꓤ ꓠꓬꓲ ꓤ ꓐꓴ ꓮꓽ ꓙꓵ ꓢꓴ ꓔꓯ ꓧꓪ ꓧꓪ ꓮ ꓠꓯ ꓕꓲ ꓟ ꓟꓳꓻ ꓟ ꓢꓷꓸ ꓠꓲ ꓐꓯ ꓟ ꓕꓲ ꓒꓳꓹ ꓗꓪ ꓐꓰ ꓢꓷꓸ ꓙ ꓟꓳ ꓙ ꓩꓴ ꓡ ꓥꓳ꓿ ꓮ ꓠꓱ ꓕꓯ ꓮ ꓠꓯ ꓕꓲ ꓟ ꓔꓬ ꓡꓳ꓿ ꓮ ꓠꓯ ꓠꓬ ꓬꓲ ꓚꓲ ꓛꓬ ꓬꓲ ꓥꓪ ꓠꓬ ꓟꓲ ꓠꓯ ꓗꓪ ꓐꓲ ꓡꓳꓹ ꓬꓰ ꓢꓴ ꓐꓰ ꓗꓹ ꓛꓲ ꓓꓲ ꓡꓰ ꓟ ꓥꓪ ꓕꓲ ꓣꓳ ꓡꓰ ꓥ ꓡꓳ ꓐꓰ ꓐꓯ ꓢꓲ ꓬꓲ ꓜꓶ ꓔꓯ ꓗꓹ ꓛꓲ ꓛꓲ ꓡꓰ ꓔꓬ ꓡꓳ꓿ ꓕꓲ ꓠꓬꓲ ꓡꓳꓹ ꓕꓯ ꓡꓳ ꓗꓹ ꓕꓲ ꓟ ꓗꓪ ꓬꓲꓻ ꓙꓰ ꓠꓬ ꓕꓲ ꓟ ꓔꓯ ꓡꓳ ꓟꓳ ꓪ ꓡꓰ ꓡꓳ꓿ ꓗꓳ ꓓꓴ ꓕꓲ ꓗꓳ ꓓꓴ ꓡꓱ ꓪ ꓡꓰ ꓐꓰ ꓩ ꓟ ꓔꓯ ꓟꓳꓻ ꓕꓯ ꓥꓪ ꓠꓬ ꓮꓸ ꓫꓵ ꓐꓶꓸ ꓓꓴ ꓕꓲ ꓗꓳ ꓓꓴ ꓡꓱ ꓠꓯꓹ ꓔꓬ ꓥ ꓢꓶ ꓐꓰ ꓐꓯ ꓢꓲ ꓙ ꓟꓶ ꓡꓳ꓿ ꓖꓳ ꓕꓯ ꓢꓲ ꓮ ꓠꓯ ꓠꓬ ꓟꓲ ꓠꓯ ꓗꓪ ꓮꓽ ꓘꓶꓸ ꓗꓹ ꓛꓲ ꓓꓲ ꓡꓰ ꓟ ꓠꓬ ꓬꓲꓻ ꓙꓰ ꓠꓬ ꓡꓰ ꓟꓽ ꓢꓶ ꓐꓰ ꓙ ꓟꓶ ꓡꓳ꓿ ꓟꓽ ꓟꓶ ꓫꓸ ꓕꓯ ꓬꓲ ꓠꓬꓲ ꓫꓵ ꓜꓲ ꓡꓰ ꓘꓪ ꓡꓳ꓿ ꓮ ꓠꓯ ꓡꓰ ꓐꓯ ꓟ ꓠꓬ ꓟꓲ ꓠꓯ ꓗꓪ ꓠꓴ ꓠꓽ ꓮꓽ ꓘꓶꓸ ꓗꓹ ꓛꓲ ꓓꓲ ꓡꓰ ꓟ ꓠꓬ ꓥ ꓡꓳ ꓐꓰ ꓐꓯ ꓡꓳ꓿ ꓝꓮꓲ ꓬꓲꓻ ꓙꓰ ꓠꓬ ꓥ ꓟꓲ ꓕꓱ ꓡꓱ ꓒꓳꓹ ꓖꓶ ꓡꓳ꓿ ꓥꓪ ꓥ ꓟꓲ ꓧꓶꓸ ꓕꓲ ꓟ ꓕꓲ ꓛꓲ ꓗꓪ ꓕꓱ ꓡꓱ ꓙ ꓟꓳ ꓫꓵ ꓥ ꓡꓳ ꓐꓰ ꓐꓯ ꓖꓶ ꓡꓳ꓿ ꓬꓲꓻ ꓙꓰ ꓠꓬ ꓡꓰ ꓟꓲ ꓠꓯ ꓗꓪ ꓔꓬ ꓟ ꓢꓯꓸ ꓫꓵ ꓢꓯꓸ ꓙꓵ ꓐꓴ ꓮꓽ ꓙꓵ ꓠꓬ ꓚꓲ ꓛꓲ ꓗꓳ ꓓꓵ ꓠꓯꓸ ꓗꓪ ꓐꓬꓱ ꓫꓵ ꓙꓳ ꓡꓳ꓿ ꓖꓳ ꓟ ꓔꓯ ꓠꓲꓹ ꓘꓪ ꓫꓵ ꓢꓷ ꓔꓬ ꓐꓴ ꓠꓬ ꓟꓲ ꓠꓯ ꓗꓪ ꓗꓹ ꓛꓲ ꓓꓲ ꓡꓰ ꓟ ꓥ ꓡꓳ ꓐꓰ ꓒꓳꓹ ꓖꓶ ꓡꓳ꓿ ꓠꓬꓲꓸ ꓠꓬꓲ ꓟꓸ ꓟꓲ ꓕꓱ ꓟ ꓗꓪ ꓐꓰ ꓣꓳ ꓮ ꓡꓲ ꓫꓵ ꓔꓯ ꓡꓳ ꓟꓳ ꓪ ꓓ ꓐꓯ ꓠꓬ ꓕꓲ ꓗꓹ ꓕꓲ ꓪꓺꓼ ꓣꓳ ꓠꓯꓸ ꓗꓪ ꓙꓳ ꓟ ꓔꓯ ꓠꓲꓹ ꓘꓪ ꓟꓽ ꓫꓸ ꓟ ꓢꓴ ꓠꓯꓸ ꓗꓪ ꓙꓳ ꓟ ꓔꓯ ꓪ ꓠꓲꓹ ꓫꓸ ꓟ ꓮ ꓠꓯ ꓡꓰ ꓐꓰ ꓗꓷ ꓡꓰ ꓟ ꓕꓲ ꓙꓵꓽ ꓥ ꓟꓲ ꓙꓳ ꓡꓳ꓿ ꓠꓲꓹ ꓠꓹ ꓟ ꓮ ꓐ ꓟ ꓬꓲꓼ ꓤ ꓠꓬꓲ ꓤ ꓐꓴ ꓟꓬꓽ ꓠꓬꓲ ꓐꓶ ꓠꓬꓲ ꓣꓳ ꓟꓲ ꓠꓯ ꓗꓪ ꓢꓰꓹ ꓔꓬ ꓟ ꓕꓲ ꓙꓵꓹ ꓕꓯ ꓠꓬ ꓟꓬꓽ ꓠꓬꓲ ꓕꓱ ꓡꓱ ꓫꓵ ꓮ ꓟꓬꓹ ꓙꓳ ꓡꓳ꓿ ꓥꓪ ꓡꓰ ꓢꓰ ꓖꓶ ꓠꓲꓹ ꓫꓸ ꓟ ꓠꓬ ꓣꓳ ꓠꓯꓸ ꓗꓪ ꓙꓳ ꓟ ꓔꓯ ꓠꓲꓹ ꓘꓪ ꓫꓵ ꓣꓳ ꓗꓳ ꓓꓵ ꓠꓯꓸ ꓗꓪ ꓙꓳ ꓟ ꓮꓽ ꓙꓵ ꓠꓬ ꓠꓯꓸ ꓡ ꓐꓰ ꓡꓰ ꓒꓴ ꓡ ꓐꓰ ꓡꓰ ꓟꓽ ꓐꓬ ꓡ ꓐꓰ ꓡꓰ ꓣꓳ ꓗꓳ ꓓꓵ ꓔꓯ ꓠꓲꓹ ꓘꓪ ꓫꓵ ꓢꓲ ꓢꓰꓹ ꓔꓬ ꓐꓴ ꓠꓬ ꓟꓲ ꓠꓯ ꓗꓪ ꓗꓹ ꓛꓲ ꓔꓴ ꓡꓰ ꓥꓳ꓿ ꓣꓳ ꓗꓳ ꓓꓵ ꓗꓪ ꓙꓳ ꓟ ꓔꓯ ꓣꓳ ꓚꓲ ꓛꓬ ꓠꓲꓹ ꓠꓴ ꓕꓯ ꓢꓲ ꓢꓴ ꓥ ꓟꓲ ꓠꓲꓹ ꓠꓴ ꓡ ꓥꓳ꓿ ꓒꓴ ꓗꓹ ꓬꓲ ꓡ ꓥꓳ꓿ ꓠ ꓡꓳ ꓘꓳ ꓣꓴ ꓖꓶ ꓡ ꓢꓴ ꓐꓴ ꓔꓯ ꓮ ꓘꓶ ꓫꓸ ꓟꓳ ꓪ꓿